ꯑꯣ, ꯅꯔꯥꯜ ꯂꯩꯇꯕ ꯅꯣꯏꯗꯤ ꯐꯖꯔꯦꯍꯦ, ꯅꯔꯥꯜ ꯂꯩꯇ꯭ꯔ ꯅꯣꯏꯅ, ꯀꯩꯅꯣ, ꯑꯩꯈꯣꯏ ꯔꯝꯗ ꯀꯨꯀꯤꯂꯦꯟꯗ ꯂꯥꯛꯑ ꯂꯥꯛꯑ ꯁꯤꯗꯣ, ꯑꯦꯇꯦꯛ ꯇꯧꯔ ꯂꯥꯛꯑꯒ ꯁꯤꯔꯤꯗꯣ ꯅꯔꯥꯜ ꯂꯩꯇꯦꯍꯦ ꯅꯣꯏꯗꯤ꯫ ꯅꯣꯏꯅ ꯁꯤꯔꯤ ꯃꯐꯝꯗꯣ ꯀꯨꯀꯤꯂꯦꯟꯗꯅꯤ ꯈꯪꯕ꯭ꯔꯥ? ꯅꯣꯏꯅ ꯂꯥꯛꯑ ꯂꯥꯛꯑ ꯁꯤꯔꯤꯕꯗꯣ ꯈꯪꯕ꯭ꯔꯥ? ꯁꯤꯡ ꯍꯨꯔꯥꯟꯕꯒ ꯂꯥꯛꯇꯅ ꯅꯣꯏꯅ ꯁꯤꯡ ꯍꯨꯔꯥꯟꯕ ꯂꯥꯛꯑꯒ, ꯑꯣ, ꯑꯗꯨꯒꯅꯦ, ꯃꯤꯁꯇꯔ ꯕꯤꯔꯦꯟ ꯁꯤꯡ, ꯕꯤꯔꯦꯟ ꯁꯛꯊꯨ, ꯅꯪꯁꯨ ꯇꯥꯔꯧꯀꯣ꯫ ꯑꯩꯈꯣꯏꯁꯦ, ꯈꯪꯕ꯭ꯔꯥ? ꯕꯤꯔꯦꯟ ꯁꯛꯊꯨ, ꯅꯪꯁꯨ ꯇꯥꯔꯝꯃꯨꯀꯣ꯫ ꯅꯪꯅ ꯍꯥꯏꯗꯣ, ꯑꯩꯈꯣꯏꯁꯦ deforestation, ꯎ ꯋꯥ ꯌꯥꯟꯊꯠꯂꯤ, ꯀꯛꯊꯠꯂꯤ꯫ ꯑꯗꯨꯅ ꯅꯣꯏ ꯅꯃꯥꯏ ꯃꯊꯨ ꯇꯧꯕꯅꯤ, ꯅꯣꯏ ꯎ ꯋꯥ ꯍꯨꯔꯥꯟꯕ ꯂꯥꯛꯏꯔꯕ? ꯍꯥ? ꯍꯥꯎꯇꯛꯇ ꯅꯣꯏꯅ, ꯍꯥꯎꯇꯛꯇ ꯂꯥꯛꯑꯒ ꯅꯣꯏꯅ ꯎ ꯋꯥ ꯍꯨꯔꯥꯟꯕ ꯂꯥꯛꯏꯗꯣ, ꯑꯗꯨꯗ ꯅꯣꯏꯗꯤ ꯎ ꯋꯥ ꯑꯝꯇ ꯌꯥꯟꯊꯠꯇ꯭ꯔꯦꯍꯦ, ꯅꯣꯏꯗꯤ꯫ ꯅꯣꯏ ꯅꯁꯥꯒꯤ, ꯅꯣꯏꯒꯤ ꯏꯝꯐꯥꯜ ꯃꯅꯨꯡꯗ ꯎ ꯋꯥ ꯊꯥꯒꯦ ꯈꯟꯗꯗꯅ ꯃꯤꯒꯤ ꯑꯂꯩꯕꯗꯣ ꯍꯨꯔꯥꯟꯒꯦꯅ ꯂꯥꯛꯑꯒ ꯅꯪꯅ, ꯅꯣꯏꯅ ꯑꯩꯈꯣꯏꯁꯦ ꯎ ꯋꯥ ꯌꯥꯟꯊꯠꯂꯤꯅꯤꯅ ꯃꯔꯥꯟ ꯁꯤꯅꯦ ꯇꯧꯔꯤꯁꯦ, ꯍꯥ? ꯁꯛꯇꯥ, ꯁꯛꯊꯨ, ꯁꯛꯊꯨ ꯃꯌꯥꯝ꯫ ꯅꯣꯏ ꯁꯛꯊꯨ, ꯅꯣꯏꯒꯨꯝꯕꯁꯦ ꯁꯛꯊꯨ ꯍꯥꯏꯗꯣꯏꯁꯦ ꯀꯅꯥꯗ ꯍꯥꯏꯗꯣꯏꯅꯣ? ꯍꯨꯏꯊꯨ ꯃꯌꯥꯝ, ꯀꯁꯨꯕꯤꯅ ꯄꯣꯛꯂꯛꯄ ꯁꯛꯊꯨ ꯃꯌꯥꯝꯅꯦ ꯅꯣꯏꯁꯤ, ꯈꯪꯕ꯭ꯔꯥ? ꯅꯣꯏꯅ ꯇꯧꯔ ꯇꯧꯔꯒ, ꯊꯕꯛꯈꯩ ꯅꯣꯏꯅ ꯐꯠꯇꯕꯈꯩ ꯅꯣꯏꯅ ꯇꯧꯔꯒ ꯃꯤ ꯃꯔꯥꯟ ꯁꯤꯔ ꯇꯧꯔ꯫ ꯑꯗꯨꯗꯨꯒꯅꯦ, ꯃꯍꯦꯁ꯭ꯋꯔ ꯀꯧꯏꯔꯥ ꯀꯔꯤ ꯀꯧꯏꯔꯥ ꯑꯗꯨꯒꯤꯗꯣ ꯑꯗꯨꯁꯨ ꯇꯥꯔꯝꯃꯨ ꯁꯦ꯫ ꯍꯥꯟꯅꯗꯤꯅꯦ ꯅꯁꯛꯁꯤ ꯌꯦꯡꯉ ꯄꯦꯟꯖꯕꯗꯤ ꯍꯧꯖꯤꯛꯇꯤ ꯑꯣꯛꯊꯨ ꯑꯣꯏꯅ ꯌꯦꯡꯕ ꯅꯨꯡꯉꯥꯏꯅꯤꯍꯦ, ꯑꯣꯛꯊꯨ ꯑꯣꯏꯕ ꯌꯦꯡꯅꯤꯡꯉꯦꯍꯦ ꯍꯧꯖꯤꯛꯀꯤꯗꯤ꯫ ꯀ꯭ꯋꯥꯛꯅꯅꯦ ꯃꯊꯛꯇ ꯂꯥꯎꯔ ꯂꯥꯎꯔ ꯀꯨꯏꯄꯥꯏ ꯄꯥꯏꯁꯦ ꯇꯥꯕꯗꯤ ꯇꯥꯕꯤꯕꯅꯤ, ꯃꯋꯥꯗꯤ ꯂꯧꯗꯕꯅꯤ꯫ ꯑꯗꯨ ꯅꯪ